10 ꓕꓱ 34 ꓞꓲ ꓗꓪ ꓐꓰ 11 ꓕꓱ 1 ꓞꓲ ꓗꓪ ꓛꓲ 18 ꓕꓳ ꓝꓮꓲ ꓐꓰ ꓣꓳ ꓠꓬꓲ ꓠꓬꓲ ꓗꓪ ꓦ ꓢꓰ ꓪ ꓣꓳ ꓓꓴ ꓬꓲ ꓡꓯ꓿ ꓥꓪ ꓠꓬ ꓟꓲ ꓠꓲ ꓗꓪ ꓢꓲ ꓡꓲ ꓟ ꓔꓲ ꓓꓴ ꓡ ꓡꓳ ꓕ ꓓꓴ ꓙ꓿ ꓥꓪ ꓠꓬ ꓟꓲ ꓠꓲ ꓗꓪ ꓢꓲ ꓡꓲ ꓟ ꓔꓲ ꓓꓴ ꓡ ꓠꓹ ꓟ ꓟꓽ ꓥ꓿ ꓮ ꓕꓽ ꓔꓲ ꓓꓴ ꓡ ꓟ ꓥ ꓡꓳ꓿ ꓮ ꓡꓲꓳ ꓐꓰ ꓠꓬ ꓥꓪ ꓠꓽ ꓬꓲ ꓤ ꓐꓰ ꓬꓲ ꓐꓹ ꓐ ꓮ ꓟꓬꓽ ꓐꓰ ꓟꓹ ꓟ ꓛꓲ ꓟꓬꓽ ꓐꓰ ꓟꓹ ꓟ ꓐꓰ ꓔꓯ ꓔꓳꓹ ꓡꓰ ꓘꓳ ꓝꓲ ꓐꓰ ꓡ ꓟ ꓥ ꓡꓳ꓿ ꓡ ꓞꓳ ꓬꓲ ꓚꓲ ꓛꓬ ꓕꓲ ꓦꓲ ꓢꓴ ꓠꓬ ꓬꓲ ꓔꓯ ꓙꓳ ꓙꓳ ꓢꓴ ꓗꓷ ꓡꓰ ꓥꓳ꓿ ꓥꓪ ꓔꓯ ꓠꓲꓹ ꓠꓴ ꓟ ꓢꓶꓸ ꓟꓽ ꓞꓲ ꓮ ꓐ ꓮ ꓟ ꓔꓯ ꓠꓲꓹ ꓠꓴ ꓢꓴ ꓠꓬ ꓥꓪ ꓢꓲ ꓤ ꓬꓲ ꓟꓽ ꓒꓴ꓿ ꓥꓪ ꓔꓯ ꓠꓲꓹ ꓠꓴ ꓟ ꓕꓯ ꓢꓲ ꓬꓲ ꓮ ꓐꓲ ꓮ ꓟꓲ ꓔꓯ ꓠꓲꓹ ꓠꓴ ꓢꓴ ꓟꓲ ꓥꓪ ꓢꓲ ꓤ ꓬꓲ ꓟꓽ ꓒꓴ꓿ ꓬꓲ ꓡꓲ ꓐꓳ ꓔꓶꓸ ꓓꓴ ꓐꓱ ꓔ ꓢꓲ ꓥꓪ ꓔꓯ ꓟꓽ ꓛꓳ ꓢꓴ ꓠꓬ ꓥꓪ ꓢꓲ ꓤ ꓬꓲ ꓟꓽ ꓒꓴ꓿ ꓚꓲ ꓛꓬ ꓢꓯꓼ ꓟꓬ ꓔꓯ ꓠꓲꓹ ꓥꓳ ꓢꓴ ꓠꓬ ꓬꓲ ꓢꓯꓼ ꓟꓬ ꓒꓲꓼ ꓬꓰ ꓥꓳ꓿ ꓥꓪ ꓐꓱ ꓶ ꓬꓲ ꓚꓲ ꓛꓬ ꓢꓯꓼ ꓟꓬ ꓔꓯ ꓟꓽ ꓗꓹ ꓐ ꓢꓴ ꓮꓽ ꓟꓬꓲ ꓟꓲ ꓬꓲ ꓢꓯꓼ ꓟꓬ ꓧꓪ ꓟꓶ ꓥꓳ꓿ ꓠꓴ ꓪꓽ ꓔꓯ ꓘꓳ ꓣꓴ ꓢꓴ ꓠꓬ ꓥꓪ ꓔꓯ ꓘꓳ ꓣꓴ ꓟꓽ ꓥꓳ꓿ ꓥꓪ ꓔꓯ ꓘꓳ ꓣꓴ ꓢꓴ ꓠꓽ ꓥꓪ ꓔꓯ ꓝꓲ ꓩꓴ ꓡ ꓢꓴ ꓔꓯ ꓘꓳ ꓣꓴ ꓟꓽ ꓥꓳ꓿ ꓟꓷꓽ ꓠꓷꓹ ꓝꓸ ꓢꓴ ꓔꓯ ꓘꓳ ꓣꓴ ꓢꓴ ꓠꓬ ꓟꓷꓽ ꓠꓷꓹ ꓝꓸ ꓢꓴ ꓟꓶ ꓟ ꓡꓰ ꓫꓴ ꓟꓶ ꓥꓳ꓿ ꓙꓲ ꓫꓬꓹ ꓢꓴ ꓔꓯ ꓘꓳ ꓣꓴ ꓢꓴ ꓠꓬ ꓙꓲ ꓫꓬꓹ ꓢꓴ ꓟꓶ ꓟ ꓡꓰ ꓫꓴ ꓟꓶ ꓥꓳ꓿ ꓠꓴ ꓪꓽ ꓔꓯ ꓥꓪ ꓐꓰ ꓗꓷ ꓠꓬꓲ ꓥꓪ ꓢꓲ ꓤ ꓐꓴ ꓕꓱ ꓟꓬ ꓟ ꓗꓪ ꓣꓳ ꓓꓰꓽ ꓟ ꓕꓲ ꓣꓳ ꓔꓯ ꓬꓲ ꓛꓲ ꓔꓶ ꓗꓴꓸ ꓤ ꓡꓰ ꓖꓶ ꓓꓳ ꓢꓴ ꓟꓲ ꓬꓲ ꓡꓰ ꓫꓴ ꓟꓽ ꓒꓲꓼ ꓬꓲ ꓐꓯ ꓡꓳ꓿ ꓬꓰ-ꓢꓴ ꓡꓰ ꓬꓲ ꓚꓳ ꓒꓰ 12 ꓣꓳ ꓔꓯ ꓕꓴ ꓪ ꓖꓶ ꓗꓷ ꓠꓬ ꓬꓲ ꓠꓽ ꓡꓳ ꓒꓱ ꓘꓹ ꓒꓱ ꓗꓪ ꓟꓸ ꓟꓲ ꓟꓸ ꓖꓶ ꓠꓹ ꓟ ꓐꓰ ꓟꓸ ꓟꓲ ꓚ ꓠꓹ ꓟ ꓖꓳ ꓗꓪ ꓐꓰ ꓓꓳ ꓙꓰ ꓡꓳ꓿ 18 ꓕꓳ ꓗꓪ ꓠꓬ ꓢꓲ ꓒꓽ ꓬꓰ-ꓢꓴ ꓡꓰ ꓬꓲ ꓚꓳ ꓒꓰ ꓐꓴ ꓔꓯ ꓕꓽ ꓙꓳ ꓐꓰ ꓐꓰ ꓔ ꓟ ꓥ ꓡꓳ꓿ ꓬꓲ ꓠꓲ ꓗꓪ ꓛꓳ ꓠꓬ ꓫꓸ ꓓꓴ ꓔꓳꓹ ꓜꓳꓽ ꓡ ꓥꓳ꓿ ꓫꓸ ꓙꓵ ꓟꓳ ꓙꓵ ꓓꓴ ꓥ ꓟꓲ ꓔꓳꓹ ꓜꓳꓽ ꓗꓪ ꓡꓳ꓿ ꓖꓳ ꓡꓱ ꓥ ꓟꓲ ꓢꓲ ꓒꓽ ꓬꓰ-ꓢꓴ ꓡꓰ ꓕꓽ ꓙꓳ ꓐꓰ ꓐꓰ ꓔ ꓟ ꓥ ꓡꓳ꓿ ꓣꓳ ꓕꓲ ꓣꓳ ꓐꓰ ꓕꓲ ꓣꓳ ꓠꓬ ꓬꓲ ꓐꓶ ꓶ ꓒꓴ ꓓꓲ ꓡꓰ ꓢꓲ ꓣꓳ ꓪꓴꓸ ꓓꓴ ꓗꓪ ꓐꓰ ꓪꓴꓸ ꓞꓳ ꓓꓰ ꓥ ꓟꓲ ꓵ ꓦ ꓔ ꓟ ꓥ ꓡꓳ ꓐꓰ ꓐꓰ ꓔ ꓟ ꓥ ꓡꓳ꓿ ꓖꓳ ꓟ ꓐꓴ ꓓꓴ ꓣꓳ ꓔꓯ ꓮ ꓕꓯ ꓟꓲ ꓟꓽ ꓒꓲ ꓗꓷ ꓡ ꓮ ꓕꓯ ꓟꓲ ꓓꓳ ꓙ ꓟ ꓟꓶ ꓡꓳ꓿ ꓙ ꓟꓯ ꓪ ꓔꓲ ꓕꓲ ꓣꓳ ꓥ ꓟ ꓢꓲ ꓫꓬ ꓢꓴ ꓦꓲ-ꓠꓷ-ꓣꓲ ꓠꓬ ꓬꓲ ꓢꓶ ꓠꓯꓸꓼ ꓗꓪ ꓗꓴꓷꓼ ꓫꓵ ꓪꓴ ꓐꓰ ꓔꓳꓹ ꓜꓳꓽ ꓡ ꓟ ꓫꓸ ꓓꓴ ꓮꓽ ꓟꓬꓹ ꓔꓯ ꓙꓽ ꓣꓳ ꓟ ꓠꓲꓹ ꓟ ꓐꓰ ꓪꓽ ꓘꓴ ꓟ ꓐꓰ ꓔꓬ ꓟ ꓥ ꓡꓳ꓿ ꓢ ꓢꓲ ꓠꓹ ꓔꓯ ꓗ ꓕ ꓢꓲ ꓠꓬꓲ ꓪ ꓗꓴ ꓦꓲ ꓔꓲ ꓒ ꓪꓴ ꓔꓬ ꓦꓲ ꓔꓯ ꓬꓲꓻ ꓙ ꓗꓷ ꓟ ꓥ ꓡꓳ꓿ ꓪ ꓕꓲ ꓕꓲ ꓣꓳ ꓥ ꓟꓲ ꓬꓰ-ꓢꓴ ꓠꓲ ꓗꓪ ꓮꓽ ꓙꓵ ꓟ ꓕꓲ ꓢꓲ ꓓꓵꓽ ꓟ ꓙꓵ ꓠꓬꓲ ꓐꓰ ꓪꓴ-ꓢ ꓔꓯ ꓙꓵꓻ ꓢꓴ ꓢꓰꓽ ꓔꓬ ꓟ ꓥ ꓡꓳ꓿ ꓣꓳ ꓙꓵ ꓠꓲ ꓠꓬ ꓪ ꓘꓴ ꓦꓲ ꓘꓴ ꓗꓪ ꓡꓰ ꓟ ꓥ ꓥ ꓢꓰꓽ ꓔꓬ ꓛꓳ ꓫꓱꓽ ꓟ ꓗꓪ ꓣꓳ ꓮ ꓗꓪ ꓔꓬ ꓥ ꓟꓲ ꓮ ꓡꓲ ꓕꓲ ꓙꓵꓹ ꓥ ꓟꓲ ꓙꓵꓻ ꓠꓲꓹ ꓙꓳ ꓠꓹ ꓟ ꓥ ꓡꓳ꓿ ꓢꓲ ꓒ ꓬꓰ-ꓢꓴ ꓠꓲ ꓗꓪ ꓛꓳ ꓓꓴ ꓠꓬ ꓟꓽ ꓢ ꓥ ꓟꓲ ꓡ ꓞꓳ ꓮꓽ ꓟꓬꓹ ꓟꓲ ꓕꓲ ꓗꓪ ꓬꓲ ꓔꓯ ꓙꓵꓻ ꓠꓲꓹ ꓐꓰ ꓒꓴ ꓛꓳ ꓠꓬ ꓟꓴ ꓗꓪ ꓗꓴꓷꓼ ꓗꓪ ꓣꓳ ꓔꓯ ꓥ ꓟꓲ ꓟꓬꓱ ꓓꓳ ꓖꓶ ꓡ ꓥꓳ ꓐꓰ ꓠꓬꓲ ꓠꓬꓲ ꓟ ꓢꓲ ꓫꓬ ꓔꓳ ꓗꓪ ꓐꓰ ꓢꓰꓼ ꓖꓴ ꓩꓴ ꓡ ꓥꓳ꓿